ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ RVA ꓡꓲ-ꓢꓴ ꓢꓯꓼ ꓓꓰ ꓘꓳ ꓣꓴ ꓠ ꓠꓹ ꓢꓯꓼ ꓗꓷ ꓓꓰꓽ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓬ 2009 ꓘꓴ ꓠꓯꓸ ꓗꓪ ꓠꓬꓲ ꓜꓲ ꓫꓵꓽ ꓠꓽ ꓕꓲ ꓠꓽ ꓟ ꓠꓽ ꓠꓬꓲ ꓠꓬꓲ ꓥ ꓡꓳ꓿ ꓠꓬꓲ ꓠꓬꓲ ꓗꓪ ꓣꓳ ꓐꓴ ꓐ ꓙꓽ ꓪ ꓟ ꓠꓬ ꓢꓲ ꓫꓬ ꓕꓳ ꓵ ꓟ ꓡꓲ ꓒꓲ ꓐꓲ ꓫꓸ ꓕꓱ ꓟ ꓟꓵ ꓘꓳ ꓒꓳꓹ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴ ꓕꓲ ꓗꓪ ꓠꓬ ꓠꓬꓲ ꓠꓬꓲ ꓟ ꓢꓲ ꓫꓬ ꓕꓳ ꓶ ꓝꓲ ꓔꓯ ꓢꓲ ꓢꓲ ꓡꓬ ꓘꓴ ꓢꓲ ꓟꓲ ꓡꓲ ꓵ ꓟ ꓖꓴ ꓩꓴ ꓡ ꓥꓳ꓿ ꓠꓲꓹ ꓠꓵ ꓟ ꓮ ꓐ ꓮ ꓟ ꓬꓲꓼ ꓤ ꓠꓬꓲ ꓤ ꓐꓴ ꓠꓬꓲ ꓠꓬꓲ ꓟ ꓢꓲ ꓫꓬ ꓕꓳ ꓶ ꓥ ꓟ ꓡꓴꓽ ꓘꓹ ꓕꓳ ꓶ 10 ꓕꓱ 38 ꓝꓲ ꓗꓪ ꓐꓰ 42 ꓝꓲ ꓗꓪ ꓟ ꓢꓲ ꓫꓬ ꓕꓳ ꓶ ꓝꓲ ꓗꓪ ꓐꓰ ꓢꓯꓼ ꓪꓽ ꓣꓳ ꓓꓴ ꓬꓲ ꓡꓯ꓿ ꓬꓰ-ꓢꓴ ꓮꓽ ꓐꓲ ꓬꓲ ꓛꓳꓽ ꓒꓯꓹ ꓐꓴ ꓠꓬ ꓘꓹ ꓕꓲ ꓘꓹ ꓗꓪ ꓫꓱꓽ ꓞꓲ ꓬꓰ ꓡꓳ꓿ ꓖꓳ ꓗꓪ ꓟ-ꓕ ꓟꓬꓱꓽ ꓔ ꓟ ꓤ ꓟꓶ ꓤ ꓕꓲ ꓣꓳ ꓡꓰ ꓬꓰ-ꓢꓴ ꓔꓯ ꓬꓲ ꓦꓲ ꓗꓪ ꓘꓳ ꓣꓴˍ ꓡꓳ꓿ ꓟ-ꓕ ꓬꓲ ꓠꓬꓲ ꓟ ꓟ-ꓡꓲ ꓟꓬꓱꓽ ꓔ ꓢꓴ ꓕꓲ ꓣꓳ ꓠꓬ ꓬꓰ-ꓢꓴ ꓟꓲꓽ ꓙꓬ ꓢꓲ ꓗꓪ ꓠꓬꓲꓸ ꓠꓸ ꓢꓲ ꓬꓲ ꓐꓯ ꓘꓶꓽ ꓔꓯ ꓠ ꓠꓹ ꓡꓳ꓿ ꓖꓳ ꓡꓱ ꓥ ꓟꓲ ꓟ-ꓕ ꓠꓽ ꓟꓬꓱꓽ ꓟꓬꓹ ꓟ ꓗꓪ ꓐꓰ ꓠꓲꓹ ꓟ ꓢꓴ ꓔꓴ ꓡ ꓠꓬꓲ ꓬꓰ-ꓢꓴ ꓔꓯ ꓡ ꓢꓲ ꓢꓲ ꓒꓽꓳ꓾ ꓥꓪ ꓠꓬꓲ ꓟ ꓠꓬ ꓥꓪ ꓕꓲ ꓣꓳ ꓔꓯ ꓡꓰ ꓣꓱꓽ ꓙ ꓟꓬꓱꓽ ꓣꓱꓽ ꓝꓲˍ ꓟ ꓠꓴ ꓥꓪ ꓔꓯ ꓟꓽ ꓫꓱꓸ ꓤ ꓡ꓿ ꓬꓲ ꓥꓪ ꓔꓯ ꓬꓲꓻ ꓙ ꓡ ꓠꓹ ꓟ ꓐꓯ ꓖꓶ ꓐꓯ ꓡꓳ꓿ ꓢꓲ ꓒꓽ ꓠꓽ ꓬꓲ ꓔꓯ ꓒꓳꓹ ꓖꓶ ꓢꓲ ꓟ-ꓕꓺꓳ꓾ ꓟ-ꓕꓺꓳ꓾ ꓠꓴ ꓠꓬ ꓟꓬꓱꓽ ꓮꓽ ꓟꓬꓹ ꓫꓵꓽ ꓟꓽ ꓪꓴꓸ ꓠꓬꓲ ꓚꓽ ꓫꓸ ꓔꓬ ꓐꓷ꓿ ꓖꓳ ꓡꓱ ꓥ ꓟꓲ ꓟꓽ ꓜꓳꓸ ꓟꓽ ꓓ ꓟ ꓠꓽ ꓕꓲ ꓫꓵꓽ ꓡꓰ ꓙꓳˍ ꓡꓳ꓿ ꓟ-ꓡꓲ ꓠꓬ ꓟꓬꓽ ꓠꓬꓲ ꓜꓲꓻˍ ꓟ ꓖꓳ ꓕꓲ ꓐꓱ ꓔꓯ ꓢꓲ ꓣꓳ ꓗꓷ ꓠꓬꓲ ꓬꓲ ꓔꓯ ꓐꓰ ꓣꓳ ꓔꓯ ꓙꓰ ꓟꓽ ꓓ ꓐꓯ ꓖꓶˍ ꓡꓳ꓿ ꓝꓮꓲ ꓚ ꓢꓲ ꓠꓬꓲ ꓓꓲ ꓒ ꓙꓳ-ꓢꓯꓸ ꓞꓳ ꓔ ꓡꓰ ꓡꓲ ꓒꓰ ꓐꓰ ꓫꓸ ꓕꓱ ꓟ ꓚꓱꓹ ꓓꓯ ꓟꓳ ꓢꓲ ꓙꓽ ꓟꓳ ꓙ ꓩꓴ ꓡ ꓥꓳ꓿ ꓢꓲ ꓒꓽ ꓠꓯꓸꓼ ꓗꓪ ꓧꓪꓸ ꓧꓪ ꓕꓱ ꓕꓲ ꓠꓽ ꓡꓲ ꓒꓰ ꓐꓰ ꓫꓸ ꓕꓱ ꓟ ꓗꓪ ꓠꓬ ꓡꓲ ꓒꓰ ꓐꓯ ꓟ ꓮꓸ ꓫꓵ ꓥ ꓡ ꓐꓰ ꓣꓳ ꓓꓵꓽ ꓙꓽ ꓠꓬꓲ ꓕꓯ ꓢꓷꓸ ꓠꓲꓹ ꓜꓳ ꓒ ꓐꓴ ꓐꓯ ꓔ ꓟ ꓡꓰ ꓐꓰ Way of Life ꓡꓲ ꓒꓰ ꓐꓯ ꓟ ꓠꓬ ꓞꓳ ꓫꓱꓽ ꓕꓲ ꓫꓱꓽ ꓟ ꓬꓲ ꓓꓵꓽ ꓙꓽ ꓚꓱꓹ ꓬꓲ ꓞꓳ ꓙꓳ ꓚꓱꓹ ꓮꓽ ꓙꓵ ꓔꓯ ꓟꓳꓸ ꓖꓶ ꓟ ꓥ ꓡꓳ ꓐꓰ ꓐꓯ ꓡꓳ꓿ ꓖꓳ ꓡꓱ ꓠꓬꓲ ꓠꓬꓲꓸ ꓠꓬꓲ ꓣꓳ ꓠ ꓠꓹ ꓓꓴ ꓠꓬ ꓓꓵꓽ ꓙꓽ ꓚꓱꓹ ꓟ ꓮ ꓡꓲ ꓥ ꓡ ꓐꓯ ꓟ ꓣꓳ ꓕꓲ ꓞꓳ ꓡꓳꓸ ꓠꓬꓲ ꓓꓴ ꓬꓲꓼ ꓡꓯ꓿ ꓣꓳ ꓞꓳ ꓫꓱꓽ ꓕꓲ ꓫꓱꓽ ꓐꓰ ꓐꓯ ꓕꓯ ꓬꓲ ꓠꓬ ꓠꓱꓸ ꓐꓯꓼ ꓔꓯ ꓟꓽ ꓪꓽ ꓬꓲ ꓚꓲ ꓛꓬ ꓬꓲ ꓐꓰ ꓬꓲ ꓞꓳ ꓫꓱꓽ ꓐꓰ ꓡꓰ ꓪꓽ ꓟ ꓔꓯ ꓣꓳ ꓡꓳꓸ ꓟꓳˍ ꓡꓳ꓿ ꓕꓱ ꓟ ꓥꓳꓽ ꓫꓱꓸ ꓡꓯꓽ ꓘꓳˍ ꓕꓯ ꓖꓪ ꓟ ꓶꓼ ꓖꓪ ꓫꓱꓸ ꓡꓯꓽ ꓘꓳˍ ꓕꓯ ꓖꓳ ꓟ ꓠꓬ ꓞꓳ ꓫꓱꓽ ꓕꓲ ꓫꓱꓽ ꓐꓰ ꓕꓱ ꓡꓰ ꓐꓯˍ ꓡꓳ꓿ ꓖꓳ ꓡꓱ ꓠꓬꓲ ꓬꓲ ꓪꓽ ꓐꓴ ꓖꓪ ꓟ ꓖꓪ ꓫꓱꓽ ꓖꓪ ꓙꓰ ꓕꓱ ꓟ ꓫꓸ ꓕꓱ ꓗꓷ ꓕꓱ ꓡꓰ ꓐꓰ ꓪꓽ ꓔꓴ ꓡ ꓟ ꓠꓬ ꓬꓲ ꓪꓽ ꓠꓲꓹ ꓟ ꓠꓯꓸꓼ ꓗꓪ ꓓꓵꓽ ꓙꓽ ꓚꓱꓹ ꓥ ꓟꓲ ꓪꓽ ꓟ ꓑꓶꓸ ꓓꓴ ꓥ ꓡꓳ꓿ ꓓꓵꓽ ꓙꓽ ꓚꓱꓹ ꓖꓳ ꓟ ꓮ ꓡꓲ ꓐꓰ ꓪꓽ ꓐꓯ ꓠꓬ ꓣꓳ ꓓꓵꓽ ꓙꓽ ꓚꓱꓹ ꓟ ꓪꓽ ꓐꓯ ꓟ ꓟꓳꓸ ꓖꓶ ꓡ ꓓꓴ ꓠꓬ ꓬꓲ ꓕꓯꓽ ꓢꓲ ꓗꓪ ꓓꓳ ꓡ ꓟ ꓥꓳꓽ ꓫꓱꓽ ꓐꓰ ꓶꓼ ꓖꓪꓽ ꓖꓪꓽ ꓫꓱꓽ ꓖꓪꓽ ꓙꓰ ꓙꓽ ꓫꓱꓽ ꓙꓽ ꓙꓰ ꓕꓱ ꓡꓰ ꓐꓰ ꓪꓽ ꓟ ꓑꓶꓸ ꓓꓴ ꓥ ꓡꓳ꓿ ꓔꓯ ꓥꓳꓽ ꓐꓯ ꓠꓬ ꓢꓲ ꓒꓽ ꓬꓰ-ꓢꓴ ꓠꓬ ꓬꓴ-ꓓ ꓡꓲꓽ ꓒꓰꓼ ꓘꓴꓽ ꓠꓯꓸꓼ ꓗꓪ ꓦꓵꓻ ꓡ ꓡꓳ꓿ ꓢꓲ ꓒꓽ ꓬꓰ-ꓢꓴ ꓬꓴ-ꓓ ꓡꓲꓽ ꓒꓰꓼ ꓠꓯꓸꓼ ꓗꓪ ꓦꓵꓻ ꓡ ꓟ ꓑꓶꓸ ꓓꓴ ꓬꓴ-ꓓ ꓕꓲ ꓣꓳˍ ꓡꓰ ꓐꓰ ꓬꓲ ꓓꓵꓽ ꓙꓽ ꓬꓴ-ꓓ ꓡꓲꓽ ꓒꓰꓼ ꓔꓯ ꓬꓲ ꓖꓼ ꓞꓳ ꓢꓲ ꓠꓬꓲ ꓕꓱ ꓡꓱ ꓐꓰ ꓡꓲꓽ ꓒꓰꓼ ꓘꓴꓽ ꓠꓯꓸꓼ ꓗꓪ ꓬꓲ ꓠꓬ ꓞꓳ ꓙꓳ ꓗꓳꓸ ꓙꓰˍ ꓡꓳ꓿ ꓝꓮꓲ ꓕꓲ ꓚꓱꓹ ꓐꓯ ꓠꓬ ꓣꓳ ꓔꓱꓹ ꓢꓲꓽ ꓫꓬ ꓕꓳ ꓶ ꓗꓪ ꓣꓳ ꓡꓳꓸ ꓠꓬꓲˍ ꓕꓯ ꓢꓲꓽ ꓫꓬ ꓕꓳ ꓶ ꓖꓳ ꓟ ꓠꓬ ꓧꓪꓽ ꓒꓴ ꓫꓵꓽ ꓒ ꓵˍ ꓥ ꓟꓲ ꓬꓲ ꓠ ꓠꓹ ꓗꓴˍ ꓟ ꓬꓲ ꓡꓳꓸ ꓓꓳ ꓡ ꓟ ꓬꓲ ꓓꓵꓽ ꓙꓽ ꓟꓶˍ ꓟ ꓠꓬ ꓕꓲ ꓙꓰ꓿ ꓝꓮꓲ ꓣꓳ ꓡꓲ ꓢꓴ ꓵˍ ꓥ ꓟꓲ ꓣꓳ ꓡꓲ ꓢꓴ ꓓꓵꓽ ꓙꓽ ꓚꓱꓹ ꓠꓬ ꓕꓲ ꓙꓰ ꓕꓱ ꓡꓱ ꓐꓰ ꓟꓳꓻˍ ꓥꓳ꓿ ꓮꓸ ꓫꓵ ꓑꓶꓸ ꓓꓴ ꓥ ꓡ ꓟꓽ ꓫꓱꓸ ꓟ ꓟꓽ ꓪꓽ ꓟ ꓓꓵꓽ ꓙꓽ ꓚꓱꓹ ꓕꓲ ꓚꓱꓹ ꓐꓯ ꓠꓬ ꓡꓲꓽ ꓒꓰꓼ ꓟꓽ ꓫꓱꓸ ꓡꓯꓽ ꓘꓳ ꓟ ꓑꓶꓸ ꓓꓴ ꓣꓳ ꓓꓵꓽ ꓙꓽ ꓚꓱꓹ ꓦꓶ ꓟꓽ ꓫꓱꓸ ꓡꓯꓽ ꓘꓳ꓿ ꓢꓲꓽ ꓫꓬ ꓕꓳ ꓶ ꓠꓬ ꓬꓲ ꓕꓲ ꓟ ꓬꓲ ꓕꓲ ꓙꓬ ꓥ ꓟꓲ ꓮꓽ ꓒꓴ ꓵ ꓠꓬ ꓮꓽ ꓒꓴ ꓡꓲꓽ ꓒꓰꓼ ꓗꓪ ꓐꓰ ꓢꓲꓽ ꓫꓬ ꓕꓳ ꓶ ꓔꓯ ꓬꓲ ꓕꓲ ꓟ ꓓꓵꓽ ꓙꓽˍ ꓟ ꓡꓰ ꓐꓰ ꓡꓲ ꓢꓴ ꓵ ꓠꓬ ꓡꓲ ꓢꓴ ꓡꓲꓽ ꓒꓰꓼ ꓗꓪ ꓐꓰ ꓬꓲ ꓠꓬ ꓓꓵꓽ ꓙꓽ ꓫꓵꓽ ꓥ ꓡꓳ꓿ ꓕꓱ ꓟ ꓡꓰ ꓐꓰ ꓮ ꓡꓲ ꓫꓵꓽ ꓡꓲꓽ ꓒꓰꓼ ꓮ ꓡꓲ ꓫꓵꓽ ꓡ ꓞꓳ ꓥ ꓟꓲ ꓬꓲ ꓢꓷꓸ ꓗꓳꓸ ꓡ ꓟ ꓬꓲ ꓓꓵꓽ ꓙꓽ ꓗꓳꓸ ꓡ ꓟ ꓡꓲꓽ ꓒꓰꓼ ꓔꓯ ꓚꓳ ꓗꓳꓸ ꓙꓰ ꓠꓬ ꓬꓲ ꓠꓬ ꓠꓱꓸ ꓐꓯꓼ ꓓꓵꓽ ꓙꓽ ꓐ ꓡ ꓠꓹ ꓟ ꓮꓽ ꓘꓶꓸ ꓟꓽ ꓙꓳ꓿ ꓖꓳ ꓡꓱ ꓠꓬꓲ ꓬꓲꓼ ꓤ ꓠꓬꓲ ꓤ ꓐꓴꓳ ꓣꓳ ꓓꓵꓽ ꓙꓽ ꓚꓱꓹ ꓣꓳ ꓬꓲꓹ ꓚꓱꓹ ꓥ ꓟꓲ ꓬꓳꓸ ꓚꓬꓹ ꓡꓳ ꓐꓯˍ ꓟ ꓣꓳ ꓔꓯ ꓟꓳꓸ ꓖꓶ ꓡ ꓡꓳ꓿ ꓖꓳ ꓡꓱ ꓠꓬꓲ ꓡꓲꓽ ꓒꓰꓼ ꓕꓱ ꓟ ꓔꓯ ꓣꓳ ꓡꓯꓼ ꓫꓵ ꓕꓱ ꓡꓱ ꓐꓰ ꓡꓳꓸ ꓠꓬꓲˍ ꓕꓯ ꓣꓳ ꓓꓵꓽ ꓙꓽ ꓚꓱꓹ ꓬꓲ ꓕꓲ ꓟꓳꓻ ꓡ ꓠꓬ ꓣꓳ ꓡꓲꓽ ꓒꓰꓼ ꓥ ꓟꓲ ꓬꓲ ꓕꓲ ꓟꓳꓻ ꓡ ꓥꓳ꓿ ꓣꓳ ꓡꓲꓽ ꓒꓰꓼ ꓬꓲ ꓕꓲ ꓟꓳꓻ ꓡ ꓠꓬ ꓣꓳ ꓓꓵꓽ ꓙꓽ ꓚꓱꓹ ꓥ ꓟꓲ ꓟꓳꓻ ꓡ ꓥꓳ꓿ ꓖꓳ ꓡꓱ ꓠꓬꓲ ꓬꓲꓼ ꓤ ꓠꓬꓲ ꓤ ꓐꓴꓳ ꓢꓲꓽ ꓫꓬ ꓕꓳ ꓶ ꓠꓬ ꓕꓲ ꓑꓶꓽ ꓥ ꓟꓲ ꓮ ꓡꓲ ꓫꓵꓽ ꓞꓳ ꓫꓵꓽ ꓵˍ ꓠꓬ ꓮ ꓡꓲ ꓫꓵꓽ ꓬꓲ ꓪꓽ ꓡꓲꓽ ꓒꓰꓼ ꓗꓪ ꓐꓰ ꓠ ꓗꓴꓸ ꓙꓰˍ ꓟ ꓑꓶꓸ ꓓꓴ ꓡꓲꓽ ꓒꓰꓼ ꓠꓬ ꓬꓳꓸ ꓚꓬꓹ ꓡꓳ꓿ ꓣꓳ ꓡꓲꓽ ꓒꓰꓼ ꓔꓯ ꓒꓵꓽ ꓗ ꓚꓰ ꓠꓹ ꓟ ꓡꓲꓽ ꓒꓰꓼ ꓕꓱ ꓟ ꓒꓲꓼ ꓬꓰ ꓥꓳ ꓐꓯ ꓠꓬ ꓣꓳ ꓓꓵꓽ ꓙꓽ ꓚꓱꓹ ꓠꓬ ꓮ ꓡꓲ ꓛꓱꓽ ꓒꓲꓼ ꓬꓰ ꓥ ꓡꓰ ꓣꓳ ꓟꓽ ꓢꓷꓸ꓿ ꓣꓳ ꓡꓲꓽ ꓒꓰꓼ ꓕꓱ ꓟ ꓣꓳ ꓥꓳꓽ ꓫꓵꓽ ꓕꓱ ꓟ ꓒꓲꓼ ꓬꓰ ꓥꓳ ꓐꓯ ꓠꓬ ꓣꓳ ꓓꓵꓽ ꓙꓽ ꓚꓱꓹ ꓕꓱ ꓟ ꓮ ꓡꓲ ꓕꓲ ꓚꓱꓹ ꓗꓪ ꓐꓰ ꓓꓵꓽ ꓙꓽ ꓙꓰˍ ꓟ ꓣꓳ ꓟꓽ ꓢꓷꓸ ꓓꓻꓳ꓿ ꓖꓳ ꓡꓱ ꓠꓬꓲ ꓬꓲꓼ ꓤ ꓠꓬꓲ ꓤ ꓐꓴꓳ ꓪꓴ-ꓢ ꓡꓰ ꓖꓶ ꓡ ꓟ ꓡꓲꓽ ꓒꓰꓼ ꓕꓱ ꓟ ꓔꓯ ꓒꓵꓽ ꓗ ꓚꓰ ꓬꓲꓼ ꓡꓯ ꓢ ꓟꓳ꓿ ꓕꓲ ꓑꓹ ꓗꓪ ꓥ ꓟꓲ ꓟꓸ ꓒ ꓐꓲ ꓔ ꓥꓪ ꓬꓳ ꓢꓶ ꓡꓰ ꓐꓯ ꓟꓸ ꓖꓶ ꓩꓴ ꓡ ꓟ ꓟꓴ ꓘꓴ ꓒꓳ ꓚꓴ ꓔꓯ ꓠꓽ ꓠꓹ ꓕꓴ ꓬꓲ ꓡꓯ꓿ RVA ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓟꓴꓽ ꓘꓳꓼ ꓐꓰ ꓦꓬꓼ ꓠꓬꓲ ꓚꓱꓹ ꓔꓯ ꓟꓳꓸ ꓥꓪ ꓢꓷꓸ ꓙ ꓟꓳ ꓙ ꓠꓲꓹ ꓫꓵˍ ꓥꓳ꓿ ꓟꓴꓽ ꓘꓳꓼ ꓦꓬꓼ ꓠꓬꓲ ꓒꓳꓽ ꓡꓶꓸ ꓡ ꓟ ꓪꓴꓸ ꓠꓬꓲ 2050 ꓘꓳꓼ ꓗ ꓡꓯꓼ ꓗ ꓙꓲ ꓗꓪ ꓡ ꓞꓳ ꓮꓽ ꓟꓬꓹ ꓠꓬ ꓚꓲ ꓛꓬ ꓠꓬꓲˍ ꓟ ꓟꓵꓽ ꓗꓪ ꓐꓰ ꓠꓲꓸ ꓐꓯꓼ ꓗꓪ ꓚꓲꓸ ꓡꓲ ꓠ ꓗꓪ ꓛꓲ ꓘꓶꓻ ꓡꓶꓽ ꓓꓴ ꓔꓳꓹ ꓜꓳꓽ ꓡ ꓔꓬ ꓐꓷ ꓐꓰ ꓐꓯˍ ꓟ ꓔꓯ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓪꓴꓽ ꓟꓴ ꓖꓴ ꓡꓰ ꓟ ꓡꓳ ꓒꓱ ꓗꓴꓷꓼ ꓓꓽ ꓐꓰ ꓮ ꓟꓶ ꓑꓶꓸ ꓝꓸ ꓪꓴꓽ ꓟꓴ ꓡ ꓟ ꓗꓴꓷꓼ ꓑꓶꓸ ꓓꓴ ꓟꓴꓽ ꓘꓳꓼ ꓦꓬꓼ ꓠꓬꓲ ꓐꓰ ꓟꓲ ꓠꓯ ꓡ ꓞꓳ ꓟꓬꓽ ꓡꓰˍ ꓟ ꓑꓶꓸ ꓓꓴ ꓘꓶꓻ ꓡꓶꓽ ꓓꓴ ꓮꓽ ꓘꓶꓸ ꓔꓳꓹ ꓜꓳꓽ ꓡ ꓥꓳ ꓐꓰ ꓟꓴꓽ ꓘꓳꓼ ꓦꓬꓼ ꓠꓬꓲ ꓔꓯ ꓡꓳꓸ ꓠꓬꓲ ꓢꓴ ꓡꓰ ꓐꓯ ꓔ ꓟ ꓥ ꓡꓳ꓿ ꓖꓳ ꓟ ꓑꓶꓸ ꓓꓴ ꓡꓳ ꓒꓱ ꓓꓽ ꓗꓪ ꓔꓬ ꓟ ꓡ ꓞꓳ ꓬꓲ ꓡꓴꓽ ꓐꓱ ꓓꓽ ꓑ ꓕꓲ ꓗꓪ ꓙꓳˍ ꓟ ꓡꓳ ꓒꓱ ꓗꓪ ꓔꓬ ꓢꓴ ꓡ ꓞꓳ ꓮꓽ ꓟꓬꓹ ꓠꓬ ꓬꓲ ꓪꓽ ꓔꓬ ꓟ ꓗꓪ ꓐꓰ ꓠꓲꓸ ꓐꓯꓼ ꓗꓪ ꓚꓲꓸ ꓠ ꓗꓪ ꓛꓲ ꓘꓶꓻ ꓡꓶꓽ ꓓꓴ ꓔꓳꓹ ꓜꓳꓽ ꓡ ꓥꓳ ꓐꓰ ꓐꓯ ꓔ ꓟ ꓙꓳˍ ꓡꓳ꓿ ꓶꓻ ꓡꓯꓼ ꓚꓱꓹ ꓐꓰ ꓢꓲ ꓡꓲ ꓚꓱꓹ ꓔꓯ ꓡꓳꓸ ꓔ ꓢꓴ IEP ꓐꓯˍ ꓟ ꓢꓷꓸ ꓠꓲꓹ ꓙꓳ ꓒ ꓐꓴ ꓕꓲ ꓜꓴ ꓡꓰ ꓕꓲ ꓘꓳꓼ ꓡꓰ ꓕꓲ ꓘꓳꓼ ꓗꓪ ꓕꓲ ꓟꓵꓽ ꓡꓰ ꓕꓲ ꓟꓵꓽ ꓗꓪ ꓢꓲ ꓡꓲ ꓚꓱꓹ ꓔꓯ ꓐꓯ ꓟꓳꓸ ꓔ ꓟ ꓠꓯꓸꓼ ꓗꓪ ꓗꓴꓷꓼ 31 ꓟ ꓗꓪ ꓟ ꓟꓲ ꓠꓯ ꓡ ꓞꓳ ꓮꓽ ꓟꓬꓹ ꓠꓬ ꓟꓴ ꓘꓳꓼ ꓦꓬꓼ ꓠꓬꓲ ꓟꓽ ꓙꓲ ꓡꓰˍ ꓟ ꓪꓴꓸ ꓠꓬꓲ ꓜꓲꓽ ꓟꓽ ꓘꓴꓻ ꓢꓷ ꓠꓲꓸ ꓐꓯꓼ ꓟꓵꓽ ꓗꓪ ꓚꓲꓸ ꓠꓹ ꓟ ꓬꓲ ꓚꓱꓹ ꓗ ꓡ ꓥꓳ꓿ ꓖꓳ ꓟ ꓠꓯꓸꓼ ꓗꓪ ꓗꓴꓷꓼ 19 ꓟ ꓗꓪ ꓠꓬ ꓬꓲꓻ ꓙꓬ ꓐꓰ ꓜꓽ ꓪꓳ ꓡꓳꓸ ꓪꓳ ꓫꓸ ꓔ ꓟ ꓔꓯ ꓔꓳꓹ ꓜꓳꓽ ꓢꓲ ꓬꓲꓻ ꓙꓬ ꓙꓲˍ ꓟ ꓟꓲꓽ ꓦꓲ ꓓꓽ ꓙꓱꓼˍ ꓟ ꓝꓮꓲ ꓞꓻ ꓢꓯꓼ ꓟꓬꓽ ꓡꓰ ꓢꓷ ꓜꓽ ꓪꓳ ꓡꓳꓸ ꓪꓳ ꓔꓶ ꓟꓽ ꓙꓲ ꓗꓷ ꓡꓰˍ ꓟ ꓕꓱ ꓡꓱ ꓫꓵꓽ ꓫꓸ ꓙꓵ ꓓꓴ ꓮꓽ ꓟꓬꓹ ꓔꓳꓹ ꓜꓳꓽ ꓡ ꓔꓴ ꓥꓳ ꓐꓰ ꓢꓳꓼ ꓔ ꓟ ꓙꓳˍ ꓡꓳ꓿ ꓖꓳ ꓟ ꓗꓪ ꓠꓬ ꓠꓯꓲ-ꓙꓲ-ꓣꓲ-ꯌ, ꓮꓽ-ꓖꓳ-ꓡ, ꓐ-ꓗꓲ-ꓠ-ꓒ ꓐꓰ ꓬꓴ-ꓖꓽ-ꓓ ꓐꓯˍ ꓟ ꓞꓻ ꓟꓵꓽ ꓗꓪ ꓙꓳˍ ꓟ ꓗꓴꓷꓼ ꓟꓲꓽ ꓐꓽˍ ꓡꓳ꓿ ꓖꓳ ꓟ ꓡꓰ ꓐꓰ ꓟꓴ ꓘꓳꓼ ꓦꓬꓼ ꓠꓬꓲ ꓑꓶꓸ ꓓꓴ ꓟꓴ ꓘꓳꓼ ꓦꓬꓼ ꓠꓬꓲ ꓒꓳꓹ ꓡꓶꓸ ꓢꓷ ꓘꓶꓻ ꓡꓶꓽ ꓓꓴ ꓮꓽ ꓘꓶꓸ ꓔꓳꓹ ꓜꓳꓽ ꓡ ꓔꓬ ꓟ ꓗꓴꓷꓼ ꓠꓬ ꓗꓽ ꓑꓳ ꓗꓽ ꓑꓳ ꓬꓲ ꓐꓶꓹ ꓟꓬꓽ ꓡ ꓥ꓿ ꓖꓳ ꓡꓱ ꓟꓬꓽ ꓡ ꓟ ꓡꓰ ꓐꓰ ꓡ ꓞꓳ ꓥ ꓟꓲ ꓚꓲ ꓛꓬ ꓔꓬ ꓟꓵꓽ ꓗꓪ ꓐꓰ ꓠꓲꓸ ꓐꓯꓼ ꓗꓪ ꓚꓵ ꓢꓷ ꓞꓳ ꓙꓳ ꓔꓬ ꓠꓹ ꓟ ꓮꓽ ꓘꓶꓸ ꓙꓳˍ ꓥ ꓐꓰ ꓐꓯ ꓔ ꓟ ꓙꓳˍ ꓡꓳ꓿ ꓮꓽ ꓢꓳ ꓐꓯ ꓪ ꓡꓰ ꓪꓴꓽ ꓟꓴ ꓓꓰ ꓖꓴ ꓟ ꓗꓴꓷꓼ ꓓꓰꓽ ꓟꓽ ꓞꓲ ꓮ ꓟꓶ ꓢꓷꓸ ꓪꓴꓽ ꓟꓴ ꓡ ꓟ ꓗꓴꓷꓼ ꓥ ꓔ ꓑꓳꓸ ꓗꓪ ꓥ ꓟꓲ ꓕꓱ ꓡꓱ ꓫꓵꓽ ꓟꓴꓽ ꓘꓳꓼ ꓐꓰ ꓦꓬꓼ ꓠꓬꓲ ꓑꓶꓸ ꓓꓴ ꓘꓶꓻ ꓡꓶꓽ ꓓꓴ ꓮꓽ ꓟꓬꓹ ꓙꓳˍ ꓟ ꓥ ꓡꓳ꓿ ꓕꓱ ꓟ ꓠꓬ ꓮꓸ ꓫꓵ ꓪꓴꓸ ꓠꓬꓲ ꓗꓷ ꓡ ꓥ ꓐꓯˍ ꓟ ꓔꓯ ꓠꓬꓲꓸ ꓠꓬꓲ ꓟꓲ ꓠꓯ ꓗꓪ ꓔꓬ ꓟ ꓡ ꓞꓳ ꓐꓴ ꓢꓷꓸ ꓠꓹ ꓟ ꓐꓯ ꓶ ꓪ ꓜꓲ ꓢꓷꓸ ꓙ ꓟꓳ ꓙ ꓔ ꓟ ꓥ ꓡꓳ꓿ ꓠꓬꓲꓸ ꓠꓬꓲ ꓕꓱ ꓡꓱ ꓒꓬꓱꓼ ꓡ ꓟ ꓠꓬ ꓟꓲ ꓠꓯ ꓡ ꓞꓳ ꓞꓳ ꓙꓳ ꓚꓱꓹ ꓗꓪ ꓐꓰ ꓗꓴꓷꓼ ꓫꓵꓽ ꓪꓴꓻ ꓚꓱꓹ ꓥ ꓔ ꓑꓳꓸ ꓗꓪ ꓥ ꓟꓲ ꓟꓴꓽ ꓘꓴꓽ ꓦꓬꓼ ꓠꓬꓲ ꓔꓯ ꓒꓳꓽ ꓡꓶꓸ ꓝꓲˍ ꓟ ꓮꓽ ꓘꓶꓸ ꓙꓳˍ ꓟ ꓪꓴꓸ ꓠꓬꓲ ꓕꓱ ꓡꓱ ꓫꓵꓽ ꓘꓶꓻ ꓡꓶꓽ ꓘꓶꓻ ꓙꓰ ꓓꓴ ꓬꓲ ꓚꓱꓹ ꓙꓳˍ ꓥ ꓐꓯˍ ꓟ ꓔꓯ ꓠꓬꓲꓸ ꓠꓬꓲ IEP ꓗꓪ ꓐꓰ ꓐꓯ ꓔ ꓟ ꓥ ꓡꓳ꓿ ꓠꓬꓲꓸ ꓠꓬꓲ ꓣꓳ ꓟꓵꓽ ꓣꓳ ꓡꓳ ꓗꓪ ꓠꓬ ꓬꓲꓻ ꓙꓬ ꓫꓵꓻ ꓫꓬ ꓣꓱꓽ ꓔꓬ ꓥꓳ꓿ ꓖꓳ ꓡꓱ ꓥ ꓟꓲ ꓪꓴꓽ ꓟꓴ ꓡꓰˍ ꓟ ꓡꓳ ꓒꓱ ꓗꓴꓷꓼ ꓓꓽ ꓗꓪ ꓠꓬ ꓬꓲꓻ ꓙꓬ ꓫꓬꓻˍ ꓟ ꓪ ꓠꓹ ꓟ ꓐꓱ ꓶ ꓮꓽ ꓘꓶꓸ ꓫꓸ ꓣꓳ꓿ ꓡꓳꓹ ꓬꓰˍ ꓟ 50 ꓘꓳꓼ ꓗꓽ ꓡꓯꓼ ꓗꓪ ꓙꓲ ꓕꓯꓽ ꓢꓲ ꓠꓬꓲꓸ ꓠꓬꓲ ꓠꓬ 100 ꓗꓪ 60 ꓧꓶ ꓛꓲ ꓞꓰꓻ ꓡꓰꓳ꓿ ꓖꓳ ꓟ ꓡꓰ ꓐꓰ ꓜꓽ ꓪꓳꓻ ꓡꓳꓸ ꓥ ꓟꓲ ꓮꓽ ꓘꓶꓸ ꓫꓸ ꓡ ꓪ꓿ ꓠꓬꓲꓸ ꓠꓬꓲ ꓕꓲ ꓟꓵꓽ ꓡꓰ ꓕꓲ ꓟꓵꓽ ꓗꓪ ꓔꓬ ꓟ ꓢꓷꓸ ꓠꓲꓹ ꓙꓳ ꓒ ꓐꓴ ꓝꓮꓲ ꓗꓴꓷꓼ ꓢꓲꓽ ꓒ ꓐꓴ ꓠꓬ ꓚꓲ ꓛꓬ ꓗꓴꓷꓼ ꓪꓴꓽ ꓟꓴ ꓡ ꓚꓱꓹ ꓗꓪ ꓓꓰꓽ ꓟꓽ ꓥ꓿ ꓗꓴꓷꓼ ꓘꓴꓽ ꓗꓪ ꓣꓱꓽ ꓠꓹ ꓟ ꓬꓲꓻ ꓙꓬ ꓜꓽ ꓪꓳꓻ ꓡꓳꓸ ꓥ ꓔ ꓑꓳꓸ ꓔꓯˍ ꓟꓲ ꓙꓽ ꓖꓶ ꓢꓲ ꓟꓶꓽ ꓙꓬ ꓢꓲ ꓗꓪ ꓮ ꓡꓲ ꓐꓰ ꓬꓰ ꓠꓹ ꓟ ꓟꓬꓽ ꓠꓬꓲ ꓬꓲ ꓐꓶꓹ ꓪ ꓠꓹ ꓟ ꓐꓱ ꓶ ꓕꓱ ꓟ ꓔꓯ ꓓꓵꓽ ꓙꓽ ꓢꓷ ꓟꓴꓽ ꓘꓴꓽ ꓦꓬꓼ ꓠꓬꓲ ꓚꓱꓹ ꓗꓪ ꓢꓯꓼ ꓕꓵꓼ ꓓꓴ ꓬꓰ ꓠ ꓗꓹ ꓡꓳ ꓐꓰ ꓮꓽ ꓢꓳ ꓐꓯˍ ꓟ IEP ꓗꓪ ꓡꓰ ꓢꓷꓸ ꓙ ꓟꓳ ꓙ ꓔ ꓟ ꓥ ꓡꓳ꓿ ꓠꓬꓲꓸ ꓠꓬꓲ ꓣꓳ ꓟꓵꓽ ꓣꓳ ꓡꓳ ꓗꓪ ꓔꓬ ꓢꓴ ꓠꓬ ꓕꓱ ꓡꓱ ꓫꓵꓽ ꓘꓶꓻ ꓡꓶꓽ ꓘꓶꓻ ꓙꓰ ꓓꓴ ꓘꓶꓸ ꓠꓬ ꓟꓽ ꓔꓳꓹ ꓜꓳꓽ ꓔꓬ꓿ ꓖꓳ ꓡꓱ ꓥ ꓟꓲ ꓧꓶꓸ ꓕꓯ ꓤꓶꓻ ꓦꓬꓼ ꓠꓬꓲ ꓗꓪ ꓐꓰ ꓠꓬꓲꓸ ꓠꓬꓲ ꓤꓶꓻ ꓦꓬꓼ ꓠꓬꓲ ꓗꓪ ꓝꓮꓲ ꓡꓳꓸ ꓠꓬꓲ ꓠꓬ ꓟꓽ ꓪꓽ ꓡꓰˍ ꓮꓽ ꓘꓶꓸ ꓟꓽ ꓫꓱꓹ ꓬꓰˍ ꓟ ꓔꓯ ꓮꓽ ꓟ ꓥ ꓟꓲ ꓢꓶꓸ ꓔ ꓐꓷˍ ꓥꓳ꓿ ꓕꓲ ꓟ ꓠꓬ ꓟꓴꓽ ꓘꓴꓽ ꓦꓬꓼ ꓠꓬꓲ ꓒꓳꓽ ꓡꓶꓸ ꓔ ꓟ ꓔꓯ ꓡ ꓞꓳ ꓥ ꓔ ꓑꓳꓸ ꓢꓷꓸ ꓠꓹ ꓟ ꓐꓱ ꓶ ꓠꓬꓲꓸ ꓠꓬꓲ ꓢꓷꓸ ꓙ ꓟꓳ ꓙ ꓔ ꓟ ꓥ ꓡꓳ꓿ ꓟꓲ ꓠꓯ ꓗꓪ ꓔꓬ ꓟ ꓡ ꓞꓳ ꓥ ꓔ ꓑꓳꓸ ꓠꓬ ꓚꓲ ꓛꓬ ꓔꓬ ꓟ ꓟꓲ ꓠꓯ ꓗꓴꓷꓼ ꓣꓳ ꓮꓽ ꓙꓵ ꓑꓯꓹ ꓔ ꓟ ꓣꓳ ꓮꓽ ꓙꓵ ꓦꓲ ꓥ ꓟ ꓟꓲ ꓠꓯ ꓗꓴꓷꓼ ꓕꓲ ꓟ ꓢꓲ ꓡꓲ ꓗꓹ ꓛꓲ ꓚꓱꓹ ꓪ ꓠꓹ ꓟ ꓐꓱ ꓶ ꓕꓲ ꓟꓵꓽ ꓡꓰ ꓕꓲ ꓟꓵꓽ ꓕꓲ ꓗꓴꓷꓼ ꓡꓰ ꓕꓲ ꓗꓴꓷꓼ ꓕꓲ ꓣꓳ ꓡꓰ ꓕꓲ ꓣꓳ ꓮꓽ ꓙꓵ ꓠꓬ ꓠꓬꓲꓸ ꓠꓬꓲ ꓣꓳ ꓚꓳ ꓡꓳ ꓗꓪ ꓙꓳˍ ꓟ ꓢꓲ ꓜꓲ ꓡꓳ ꓜꓲˍ ꓐꓰ ꓬꓲꓻ ꓙꓬ ꓥ ꓔ ꓑꓳꓸ ꓔꓯ ꓬꓽ ꓟꓳꓽ ꓢꓷ ꓪ ꓜꓲ ꓙꓲˍ ꓟ ꓪ ꓜꓲ ꓗꓸ ꓛꓲˍ ꓟ ꓜꓶꓻ ꓗꓪ ꓛꓲ ꓠꓹ ꓟ ꓐꓱ ꓶ ꓮ ꓟꓶ ꓗꓪ ꓐꓰ ꓙꓽ ꓖꓶ ꓕꓽ ꓢꓲ ꓛꓲ ꓡ ꓟ ꓜꓶꓻ ꓦꓬꓼ ꓠꓬꓲ ꓗꓪ ꓟꓬꓽ ꓠꓬꓲ ꓫꓸ ꓓꓴ ꓟꓽ ꓙꓳ ꓠꓹ ꓟ ꓐꓱ ꓶ ꓓꓵꓽ ꓙꓽ ꓠ ꓔ ꓥ ꓐꓰ ꓢꓷꓸ ꓙ ꓟꓳ ꓙ ꓠꓲꓹ ꓫꓵˍ ꓥꓳ꓿ ꓮꓸ ꓫꓵ ꓪꓴꓸ ꓠꓬꓲ ꓥ ꓠꓬꓲꓸ ꓠꓬꓲ ꓣꓳ ꓟꓵꓽ ꓣꓳ ꓡꓳ ꓗꓪ ꓥ ꓟꓲ ꓬꓲꓻ ꓙꓬ ꓥ ꓔ ꓑꓳꓸ ꓠꓬ ꓫꓬꓹ ꓫꓬꓹ ꓥ꓿ ꓖꓳ ꓡꓱ ꓥ ꓟꓲ ꓣꓳ ꓠꓯꓸ ꓦꓯꓸ ꓙꓵꓽ ꓢꓲ ꓣꓳ ꓧꓪꓽ ꓖꓳ ꓓꓱ ꓐꓱ ꓶ ꓖꓴꓽ ꓙꓴꓽ ꓠꓲꓹ ꓫꓵˍ ꓐꓱ ꓶ ꓣꓳ ꓣꓱꓽ ꓠꓹ ꓟ ꓒꓴ ꓔꓯ ꓓꓰꓽ ꓧꓪ ꓢꓲ ꓣꓳ ꓟꓵꓽ ꓣꓳ ꓡꓳ ꓗꓪ ꓙꓳˍ ꓟ ꓟꓲ ꓠꓯ ꓥ ꓔ ꓑꓳꓸ ꓔꓯ ꓒꓳꓹ ꓗꓷ ꓢꓲ ꓟꓲꓹ ꓢꓲ ꓚꓴꓸ ꓢꓲ ꓒꓴ ꓫꓵꓻ ꓧꓪ ꓔꓬ ꓟ ꓪꓴꓸ ꓠꓬꓲ ꓣꓳ ꓑ ꓕꓲ ꓒ ꓠꓶꓽ ꓗꓪ ꓙꓳˍ ꓟ ꓬꓲꓻ ꓙꓬ ꓥ ꓟꓲ ꓠꓶꓻ ꓡꓰ ꓖꓴ꓿ ꓝꓮꓲ ꓣꓳ ꓟꓵꓽ ꓗꓪ ꓙꓳˍ ꓟ ꓢꓲꓹ ꓜꓲ ꓡꓳ ꓜꓲ ꓥ ꓟꓲ ꓒꓴ ꓫꓵꓻ ꓧꓪ ꓟ ꓪꓴꓸ ꓠꓬꓲ ꓖꓴ ꓡꓰꓳ꓿ ꓟꓲ ꓠꓯ ꓥ ꓔ ꓑꓳꓸ ꓔꓯ ꓚꓬꓴ ꓗꓷ ꓟ ꓑꓶꓸ ꓓꓴ ꓢꓲꓹ ꓜꓲ ꓡꓳ ꓜꓲ ꓥ ꓟꓲ ꓣꓳ ꓟꓽ ꓘꓴ ꓮꓽ ꓙꓵ ꓫꓵꓻ ꓖꓴ ꓡ ꓟ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓣꓳ ꓚꓳ ꓡꓳ ꓗꓪ ꓙꓳˍ ꓟ ꓢꓲꓹ ꓜꓲ ꓡꓳ ꓜꓲ ꓥ ꓔ ꓑꓳꓸ ꓔꓯˍ ꓟꓲ ꓬꓰ ꓟꓳ ꓣꓳ ꓚꓲ ꓛꓬ ꓐꓱ ꓶ ꓣꓳ ꓖꓴ ꓙꓴ ꓠꓲꓹ ꓫꓵ ꓐꓱ ꓶ ꓓꓰ ꓧꓪ ꓟ ꓚꓱꓹ ꓗꓪ ꓥ ꓟꓲ ꓔꓱꓹ ꓚꓵ ꓟ ꓚꓱꓹ ꓠꓲꓸ ꓐꓯ ꓚꓱꓹ ꓗꓪ ꓐꓰ ꓣꓳ ꓶꓻ ꓡꓯꓼ ꓬꓲꓼ ꓢꓲ ꓣꓳ ꓟꓵꓽ ꓔꓯ ꓟꓽ ꓐꓬ ꓡꓰ ꓠꓹ ꓟ ꓣꓳ ꓔꓬ ꓗꓪ ꓢꓲ ꓜꓲ ꓡꓳ ꓜꓲ ꓟꓽ ꓟꓶ ꓡꓰ ꓠꓹ ꓟ ꓐꓱ ꓶ ꓬꓽ ꓟꓶ ꓢꓷ ꓢꓯꓼ ꓕꓵꓼ ꓓꓴ ꓬꓰ ꓡꓯ ꓐꓰ ꓢꓷ ꓙ ꓟꓶ ꓙ ꓠꓲꓹ ꓫꓵ ꓥꓳ꓿ ꓮꓽ ꓙꓵ ꓢꓴ ꓢꓲ ꓡꓲ ꓗꓸ ꓛꓲ ꓟ ꓟꓴ ꓘꓳꓼ ꓦꓬꓼ ꓠꓬꓲ ꓔꓯ ꓐꓯ ꓟꓶ ꓪ ꓡꓰ ꓝꓲ ꓧꓪ ꓧꓪ ꓔꓬ꓿ ꓮ ꓟꓶ ꓠꓬ ꓬꓲ ꓟꓶ ꓕꓲ ꓚꓴ ꓥ ꓟ ꓟꓴ ꓗꓪ ꓡꓯꓼ ꓫꓴ ꓦ ꓖꓶ ꓙꓴ ꓞꓲ ꓡꓺꓳ꓿ ꓗꓪ ꓟ ꓓꓶ ꓡꓰ ꓐꓳ ꓢꓲ ꓗꓪ ꓔ ꓟ ꓠꓲꓹ ꓠꓵ ꓘꓴ ꓢꓴ ꓐꓯ ꓟ ꓟꓴ ꓗꓪ ꓕꓲ ꓚꓴ ꓗꓪ ꓐꓰ ꓠ ꓠꓹ ꓔꓬ ꓢꓴ ꓬꓲꓼ ꓤ ꓠꓬꓲ ꓤ ꓐꓴ ꓐꓱ ꓡꓯꓼ ꓫꓴ ꓦ ꓖꓶ ꓩꓴ ꓡ ꓥꓳ꓿ꓠꓴ ꓒꓬꓱꓼ ꓡꓳ ꓐꓬ ꓠꓬꓲ ꓠꓴ ꓠꓲꓹ ꓟ ꓙ ꓠꓬꓲ ꓠꓴ ꓔꓯ ꓠꓲꓹ ꓠꓴ ꓘꓶꓽ ꓕꓲ ꓢꓲ ꓮ ꓟꓬ ꓙꓳ ꓠꓬꓲ ꓠꓴ ꓔꓯ ꓠꓲꓹ ꓠꓯ ꓟꓲ ꓮ ꓟꓬ ꓠꓲꓹ ꓠꓹ ꓟꓲ ꓠꓴ ꓠꓲꓹ ꓘꓶꓽ ꓕꓬ ꓟ ꓗꓸ ꓠꓯ ꓢꓲ ꓞꓰꓻ ꓡꓰꓳ ꓥꓪ ꓠꓲꓹ ꓠꓴ ꓢꓴ꓿ ꓠꓴ ꓒꓬꓱꓼ ꓡꓳ ꓐꓬ ꓟꓲ ꓠꓴ ꓠꓲꓹ ꓟ ꓙ ꓟꓲ ꓠꓴ ꓔꓯ ꓠꓲꓹ ꓠꓴ ꓢꓴ ꓮ ꓟꓬ ꓙꓳ ꓠꓬꓲ ꓠꓴ ꓔꓯ ꓠꓲꓹ ꓠꓹ ꓟꓲ ꓮ ꓟꓬ ꓠꓲꓹ ꓠꓯ ꓟꓲ ꓠꓴ ꓠꓲꓹ ꓘꓶꓽ ꓕꓲ ꓟ ꓪ ꓑꓶꓸ ꓓꓴ ꓥꓪ ꓙ ꓗꓳ ꓔꓬ꓿ ꓠꓴ ꓠꓲꓹ ꓠꓴ ꓢꓴ ꓤ ꓖꓴ ꓡꓯ ꓐꓴ ꓠꓽ ꓠꓲꓹ ꓘꓪ ꓫꓵ ꓐꓴ ꓥꓳ ꓬꓲ ꓤ ꓗꓪ ꓗꓹ ꓛꓲ ꓔꓬ ꓓꓴ ꓠꓴ ꓔꓯ ꓠꓲꓹ ꓠꓴ ꓘꓴ ꓔꓬ ꓢꓴ ꓠꓽ ꓮ ꓡꓲ ꓟ ꓬꓲ ꓠꓽ ꓕꓱ ꓟ ꓗꓸ ꓠꓯꓸ ꓢꓲ ꓞꓰꓻ ꓡꓰꓳ꓿ ꓥꓪ ꓠꓲꓹ ꓠꓴ ꓢꓴ ꓠꓴ ꓒꓬꓱꓼ ꓡꓳꓸ ꓐꓬ ꓟꓲ ꓠꓴ ꓠꓲꓹ ꓟ ꓙꓬ ꓟꓲ ꓠꓴ ꓔꓯ ꓠꓲꓹ ꓠꓴ ꓢꓴ ꓮꓽ ꓟꓬꓹ ꓙꓳˍ ꓠꓬꓲ ꓠꓴ ꓔꓯ ꓠꓲꓹ ꓠꓹ ꓟꓲ ꓮꓽ ꓟꓬꓹ ꓠꓲꓹ ꓠꓯꓹ ꓟꓲ ꓠꓴ ꓠꓲꓹ ꓘꓶꓽ ꓕꓱ ꓟ ꓪ ꓑꓶꓸ ꓓꓴ ꓥꓪ ꓙꓽ ꓖꓳ ꓔꓬ꓿ ꓠꓴ ꓠꓲꓹ ꓠꓴ ꓢꓴ ꓤ ꓖꓴ ꓡꓯꓸ ꓐꓴ ꓠꓽ ꓠꓲꓹ ꓘꓪ ꓫꓵꓻ ꓐꓴ ꓥꓳ ꓬꓲ ꓤ ꓗꓪ ꓗꓹ ꓛꓲ ꓔꓬ ꓓꓴ ꓠꓴ ꓔꓯ ꓠꓲꓹ ꓠꓴ ꓘꓴ ꓔꓬ ꓢꓴ ꓠꓽ ꓮ ꓡꓲ ꓟ ꓬꓲ ꓠꓽ ꓛꓲ ꓠꓲꓹ ꓟ ꓑꓶꓽ ꓡꓰ ꓠꓽ ꓛꓲ ꓠꓲꓹ ꓠꓽ ꓗꓹ ꓓꓴ ꓠꓴ ꓠꓲꓹ ꓠꓴ ꓢꓴ ꓤ ꓖꓴ ꓡꓯꓸ ꓐꓴ ꓠꓽ ꓠꓲꓹ ꓘꓪ ꓫꓵꓻ ꓐꓴ ꓥꓳ ꓬꓲ ꓤ ꓗꓪ ꓗꓹ ꓛꓲ ꓔꓬ ꓓꓴ ꓠꓴ ꓔꓯ ꓠꓲꓹ ꓠꓴ ꓘꓴ ꓔꓬ ꓢꓴ ꓠꓽ ꓮ ꓡꓲ ꓟ ꓬꓲ ꓠꓽ ꓛꓲ ꓠꓲꓹ ꓟ ꓑꓶꓽ ꓡꓰ ꓠꓽ ꓛꓲ ꓠꓲꓹ ꓠꓽ ꓗꓹ ꓓꓴ ꓠꓲꓹ ꓟ ꓑꓶꓽ ꓡꓰ ꓠꓽ ꓛꓲ ꓠꓲꓹ ꓠꓽ ꓗꓹ ꓓꓴ꓿ ꓠꓬꓲ ꓠꓬꓲ ꓟ ꓡꓲ ꓢꓴ ꓢꓯꓼ ꓚꓴ ꓑꓴ ꓓꓰ ꓑꓯꓹ ꓟ ꓗꓷ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠ ꓡꓳ ꓢꓯꓼ ꓗꓷ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶ ꓥꓳ ꓛꓴ ꓗꓷ ꓞꓲ ꓮꓽ ꓚꓵ ꓢꓴ ꓧꓪ ꓧꓪ ꓔꓬ꓿